ꓬꓲ-ꓢꓷ-ꓡꓰ ꓡ ꓞꓳ ꓐꓴ ꓠꓯꓸꓼ ꓗꓪ ꓠꓬ ꓟꓲ ꓢ ꓟ ꓠꓻ ꓫꓵꓽ ꓕꓲ ꓟ ꓙꓳˍ ꓡꓳ꓿ ꓗꓳꓸ ꓗꓷ ꓟ ꓕꓲ ꓙꓵꓹ ꓗꓪ ꓪꓴ-ꓢ ꓡꓰ ꓬꓲ ꓪꓽ ꓔꓯ ꓖꓶ ꓗꓷ ꓟ ꓪꓴꓼ ꓘꓶꓽˍ ꓐꓰ ꓪꓽ ꓠꓬꓲˍ ꓟ ꓢꓯꓼ ꓪꓽ ꓠꓲꓹ ꓙꓽ ꓟꓬ ꓗꓪ ꓟ ꓕꓱ ꓡꓱ ꓫꓵꓽ ꓔꓯ ꓟꓲ ꓡꓲ ꓗꓷ ꓢꓲ ꓠꓬꓲ ꓬꓲ-ꓢꓷ-ꓡꓰ ꓡ ꓞꓳ ꓐꓴ ꓠꓬ ꓬꓲ ꓪꓽ ꓚꓲ ꓛꓬ ꓬꓲ ꓪꓽ ꓬꓰ ꓠꓲꓹ ꓫꓵˍ ꓟ ꓔꓯ ꓡꓰ ꓬꓰ ꓔꓬ ꓡꓳ꓿ ꓖꓳ ꓟ ꓑꓶꓸ ꓓꓴ ꓕꓱ ꓟ ꓔꓯ ꓬꓲ ꓪꓴꓸ ꓢꓲꓽ ꓫꓬ ꓕꓳ ꓶ ꓗꓪ ꓟꓷꓽ ꓠꓷꓹ ꓝꓸ ꓒ ꓐꓴ ꓡꓰ ꓝꓮꓲ ꓕꓲ ꓧꓪ ꓙꓳ ꓗ ꓖꓶ ꓢꓲ ꓙꓲ ꓢꓲ ꓒꓽ ꓬꓰ-ꓢꓴ ꓠꓯꓸꓼ ꓗꓪ ꓡ ꓠꓹ ꓟ ꓢꓯꓼ ꓪꓽ ꓖꓶ ꓗꓷ ꓟ ꓥ ꓡꓳ꓿ ꓟꓽ ꓞꓲ ꓪꓴ-ꓢ ꓐꓯ ꓘꓶ ꓔꓯ ꓥ ꓟꓲ ꓟꓽ ꓠ ꓠꓹ ꓗꓷ ꓡꓰˍ ꓟ ꓥ ꓡꓳ꓿ ꓢꓴ ꓪ ꓟꓽ ꓓ ꓟ ꓙꓵꓽ ꓪ ꓢꓷꓸ ꓠꓲꓹ ꓔꓯ ꓪ ꓦ ꓥ ꓟꓲ ꓬꓲ ꓪꓽ ꓬꓰ ꓠꓲꓹ ꓫꓵˍ ꓟ ꓡꓰ ꓬꓰ ꓢꓲ ꓪꓴ-ꓢ ꓔꓯ ꓟꓲꓽ ꓡꓲ ꓗꓷ ꓡꓳ꓿ ꓪꓴ-ꓢ ꓐꓯ ꓘꓶ ꓔꓯ ꓟꓽ ꓠ ꓡꓳ ꓔꓬ ꓗꓷ ꓡꓳ꓿ ꓖꓳ ꓟ ꓑꓶꓸ ꓓꓴ ꓠꓬꓲꓸ ꓠꓬꓲ ꓪꓴ-ꓢ ꓬꓲ ꓐꓯ ꓘꓶ ꓔꓯ ꓠ ꓡꓳ ꓗꓴꓸ ꓠꓹ ꓟ ꓐꓰ ꓘꓳ ꓣꓴ ꓗꓴꓸ ꓠꓹ ꓟ ꓮꓸ ꓕꓲ ꓣꓳ ꓙ ꓡꓳ꓿ ꓠꓲꓹ ꓠꓴ ꓟ ꓬꓲꓼ ꓤ ꓠꓬꓲ ꓤ ꓐꓴ ꓠ ꓠꓹ ꓗꓴꓸ ꓕꓯ ꓢꓲ ꓠ ꓠꓹ ꓠꓲꓹ ꓫꓵˍ ꓟ ꓠꓲꓹ ꓟ ꓙꓳˍ ꓡ ꓥꓳ꓿ ꓪꓴ-ꓢ ꓬꓲ ꓠꓬ ꓣꓳ ꓔꓯ ꓮ ꓕꓯ ꓥ ꓟꓲ ꓘꓴ ꓔꓬ ꓡꓳ꓿ ꓣꓳ ꓔꓯ ꓕꓱ ꓡꓱ ꓘꓴ ꓔꓬ ꓕꓯ ꓬꓲ ꓠꓯꓸꓼ ꓗꓪ ꓙꓰ ꓪ ꓠꓹ ꓟ ꓬꓲ ꓠꓯꓸꓼ ꓗꓪ ꓓꓴꓽ ꓙꓰ ꓪ ꓠꓹ ꓟ ꓣꓳ ꓮꓽ ꓘꓶꓸ ꓢꓯꓼ ꓕꓴ ꓠ ꓗꓹ ꓡꓳ꓿ ꓕꓲ ꓠꓬꓲ ꓡꓰ ꓕꓲ ꓠꓬꓲ ꓪꓴ-ꓢ ꓬꓲ ꓐꓯ ꓘꓶ ꓔꓯ ꓠ ꓡꓳ ꓢꓲ ꓞꓳ ꓙꓳ ꓢꓯꓸ ꓔꓬ ꓡꓰ ꓐꓰ ꓮꓽ ꓙꓵ ꓢꓴ ꓔꓯ ꓢꓯꓼ ꓖꓶ ꓩꓴ ꓡ ꓥꓳ꓿ ꓠꓬꓲꓸ ꓠꓬꓲ ꓟ ꓢꓲꓽ ꓫꓬ ꓕꓳ ꓠꓬ ꓡꓴꓽ ꓘꓹ ꓕꓳ 10 ꓕꓱ 13 ꓝꓲ ꓗꓪ ꓐꓰ 16 ꓝꓲ ꓗꓪ ꓛꓲ ꓥ ꓡꓳ꓿